ꓮꓽ ꓙꓵ ꓢꓴ ꓧꓪ ꓧꓪ ꓔꓱꓹ ꓕꓲ ꓙꓵꓹ ꓟꓲ ꓠꓯ ꓗꓪ ꓟꓴꓽ ꓘꓳꓼ ꓒꓳꓹ ꓡ ꓟ ꓚꓱꓹ ꓔꓯ ꓫꓸ ꓕꓱˍ ꓟ ꓙꓲꓽ ꓗꓪ ꓠꓬ ꓲ-ꓗꓳ-ꓡꓳ-ꓙꓲ-ꓗ ꓲ-ꓗꓳ-ꓠꓳ-ꓟꓲ-ꓢ ꓐꓯˍ ꓟ ꓚꓱꓹ ꓔꓯ ꓟꓳꓸ ꓠ ꓠꓹ ꓓꓴ ꓬꓰ ꓡꓯ꓿ ꓲ-ꓗꓳ-ꓠꓳ-ꓟꓲ-ꓗ ꓲ-ꓗꓳ-ꓠꓳ-ꓟꓲ-ꓢ ꓐꓯˍ ꓟ ꓠꓬ ꓮꓸ ꓫꓵ ꓔꓯ ꓐꓯˍ ꓥ ꓐꓯˍ ꓠꓬ ꓟꓲ ꓠꓯ ꓗꓪ ꓞꓳ ꓤ ꓡꓰ ꓬꓰˍ ꓟ ꓪꓴꓸ ꓠꓬꓲ ꓠꓲ ꓗ-ꓐꓳ ꓐꓯˍ ꓟ ꓬꓲ ꓢꓯꓼ ꓕꓱ ꓟ ꓟꓬꓽ ꓜꓲ ꓡ ꓢꓲ ꓟꓲ ꓠꓯ ꓠꓬ ꓐꓬ ꓡꓰ ꓓꓰꓺˍ ꓟ ꓥ ꓪ꓿ ꓖꓳ ꓟ ꓗ-ꓐꓳ ꓐꓯˍ ꓟ ꓔꓯ ꓣꓳ ꓢꓷꓸ ꓠꓹ ꓟ ꓟꓬ ꓢꓶꓽ ꓡꓰ ꓟꓳꓻ ꓪ ꓓꓻˍ ꓟ ꓠꓬ ꓮꓸ ꓫꓵ ꓥ ꓐꓯˍ ꓠꓬ ꓮꓸ ꓔꓳꓸ ꓟꓴꓽ ꓘꓴꓽ ꓥ ꓡꓳ꓿ ꓮꓸ ꓔꓳꓸ ꓟꓴꓽ ꓘꓴꓽ ꓠꓬꓲꓽ ꓜꓲꓽˍ ꓟ ꓪꓴꓸ ꓠꓬꓲ ꓠꓲ ꓟꓲ ꓠꓯ ꓠꓬ ꓐꓬ ꓡꓰˍ ꓟ ꓥ ꓡꓳ꓿ ꓖꓳ ꓡꓱ ꓥ ꓟꓲ ꓟꓳꓻ ꓪ ꓟꓽ ꓓꓻˍ ꓟ ꓠꓯꓸꓼ ꓗꓪ ꓥ ꓟꓲ ꓗ-ꓐꓳ ꓐꓯˍ ꓟ ꓙꓳˍ ꓡꓳ꓿ ꓠꓬꓲꓸ ꓠꓬꓲ ꓢꓲ ꓜꓲ ꓡꓳ ꓜꓲ ꓦ ꓥ ꓠꓬ ꓣꓳ ꓟꓬ ꓢꓶꓽ ꓡꓰ ꓟꓳꓻ ꓪ ꓟꓽ ꓓꓻˍ ꓟ ꓗ-ꓐꓳ ꓐꓯˍ ꓟ ꓟꓳꓻ ꓪ ꓓꓻˍ ꓟ ꓟꓴꓽ ꓘꓴꓽ ꓥ ꓕ ꓑꓳꓸ ꓔꓯ ꓟꓴꓽ ꓘꓶꓽ ꓢ ꓘꓪ ꓗꓪ ꓬꓲ ꓪꓽ ꓠꓬ ꓛꓲꓼ ꓢꓲ ꓠꓲ ꓟꓳꓻ ꓡꓳꓸ ꓕꓯ ꓠꓬ ꓟꓶꓽ ꓞꓹ ꓟ ꓕꓲ ꓡ ꓕꓯ ꓠꓬ ꓢꓲ ꓜꓲ ꓡꓳ ꓜꓲ ꓬꓲ ꓛꓰꓽ ꓠꓬ ꓣꓳ ꓐꓲ ꓶ ꓣꓱꓽ ꓬꓰˍ ꓟ ꓮꓳ-ꓢꓲ-ꓙꓲ ꓐꓯˍ ꓟ ꓔꓯ ꓖꓶ ꓔꓬ ꓟ ꓥ ꓡꓳ꓿ ꓖꓳ ꓡꓱ ꓠꓬꓲ ꓠꓬꓲꓸ ꓠꓬꓲ ꓗ-ꓐꓳ ꓟꓽ ꓟꓬꓽ ꓡ ꓠꓹ ꓟ ꓕꓱ ꓟ ꓟꓽ ꓓ ꓬꓰ ꓠꓬꓲ ꓚꓬꓹ ꓟ ꓥ ꓡꓳ꓿ ꓖꓳ ꓟ ꓡꓰ ꓟꓽ ꓞꓲ ꓕꓱ ꓕꓲ ꓗꓳꓸ ꓗꓪ ꓲ-ꓗꓳ-ꓡꓳ-ꓙꓲ-ꓗ ꓲ-ꓗꓳ-ꓠꓳ-ꓟꓲ-ꓢ ꓐꓯˍ ꓟ ꓬꓲ ꓟꓸ ꓟꓲꓽ ꓠꓬ ꓕꓱ ꓡꓱ ꓗ-ꓐꓳ ꓟꓬꓽ ꓜꓲꓽˍ ꓟ ꓔꓯ ꓣꓳ ꓡꓰ ꓠ ꓮꓽ ꓘꓶꓸ ꓟꓽ ꓟꓬꓽ ꓡ ꓠ ꓕꓱ ꓡꓱ ꓬꓰ ꓢꓲ ꓠꓬꓲ ꓟꓲ ꓠꓯ ꓗꓪ ꓒꓴ ꓤ ꓫꓵꓻ ꓤ ꓶꓻ ꓡꓰ ꓬꓰˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓡꓰ ꓟꓽ ꓞꓲ ꓟꓲ ꓠꓯ ꓗꓪ ꓟꓬꓽ ꓠꓬꓲ ꓙꓲ ꓖꓴ ꓙꓳˍ ꓟ ꓞꓳ ꓤ ꓐꓲ ꓶ ꓙꓲ ꓖꓴ ꓙꓳˍ ꓟ ꓟꓲ ꓠꓯ ꓞꓳ ꓤ ꓚꓱꓹ ꓔꓯ ꓙꓲ ꓖꓴ ꓙꓳˍ ꓟ ꓕꓱ ꓡꓱ ꓫꓵꓽ ꓬꓰ ꓠꓹ ꓟ ꓒꓬꓱꓼ ꓡ ꓠꓹ ꓟ ꓐꓱ ꓶ ꓐꓯ ꓠꓲꓹ ꓫꓵˍ ꓟ ꓥ ꓐꓷ꓿ ꓠꓬꓲꓸ ꓠꓬꓲ ꓟꓲ ꓠꓯ ꓗꓪ ꓕꓱ ꓡꓱ ꓗ-ꓐꓳ ꓐꓯˍ ꓟ ꓟꓬꓽ ꓜꓲ ꓢꓲ ꓞꓳ ꓤ ꓐꓴ ꓕꓱ ꓡꓱ ꓫꓸ ꓙꓵ ꓟꓶꓽ ꓙꓵ ꓔꓬ ꓟ ꓥ ꓪ꓿ ꓗ-ꓐꓳ ꓐꓯˍ ꓟ ꓟꓬꓽ ꓜꓲ ꓢꓲ ꓟꓲ ꓠꓯ ꓠꓬ ꓐꓬ ꓡꓰ ꓓꓰˍ ꓟ ꓥ ꓪ꓿ ꓖꓳ ꓡꓱ ꓟ ꓪꓴꓸ ꓠꓲ ꓠꓲ ꓣꓳ ꓠꓬꓲꓸ ꓠꓬꓲ ꓣꓳ ꓕꓱ ꓕꓲ ꓘꓳꓸ ꓗꓪ ꓲ-ꓗꓳ-ꓡꓳ-ꓙꓲ-ꓗ ꓲ-ꓗꓳ-ꓠꓳ-ꓟꓲ-ꓢ ꓐꓯˍ ꓟ ꓠꓬ ꓕꓱ ꓡꓱ ꓫꓵꓽ ꓟꓲ ꓠꓯ ꓔꓯ ꓐꓬ ꓡꓰ ꓝꓲˍ ꓟ ꓟꓽ ꓙꓲˍ ꓟ ꓢꓯꓼ ꓟꓽ ꓙꓲˍ ꓟ ꓚꓱꓹ ꓥ ꓕ ꓑꓳꓸ ꓔꓯ ꓣꓳ ꓡꓰ ꓠ ꓬꓰ ꓢꓲ ꓠꓲ ꓙꓲˍ ꓟ ꓚꓱꓹ ꓟꓬꓽ ꓡ ꓠꓹ ꓟ ꓬꓰ ꓓꓴ ꓔꓯ ꓐꓯˍ ꓡꓳ꓿ ꓕꓱ ꓡꓱ ꓬꓰˍ ꓕꓯ ꓣꓳ ꓠꓯꓸꓼ ꓗꓪ ꓡꓲ ꓫꓵꓽ ꓕꓱ ꓡꓱ ꓬꓰ ꓠꓹ ꓟ ꓐꓱ ꓶ ꓙꓳˍ ꓐꓷ ꓥ꓿ ꓕꓱ ꓡꓱ ꓡꓲ ꓫꓵꓽ ꓬꓰˍ ꓟ ꓔꓯ ꓢꓲ-ꓢꓲ-ꓔꓷ-ꓠ-ꓐꓷ-ꓡꓲ-ꓔꓲ ꓐꓰ ꓕꓱ ꓡꓱ ꓐꓯˍ ꓐꓷ꓿ ꓢꓲ-ꓢꓲ-ꓔꓷ-ꓠ-ꓐꓷ-ꓡꓲ-ꓔꓲ ꓐꓯˍ ꓟ ꓠꓬ ꓡꓲ ꓫꓵꓽ ꓔꓯ ꓐꓯˍ ꓥ ꓐꓯ꓿ ꓮ ꓕꓯꓽ ꓥ ꓟꓲ ꓟꓽ ꓐꓬ ꓡꓰ ꓜꓰꓻ ꓞꓹ ꓟ ꓔꓯ ꓐꓯ ꓠꓲꓹ ꓫꓵˍ ꓟ ꓥ ꓡꓳ꓿ ꓟꓲ ꓠꓯ ꓕꓱ ꓟ ꓠꓬ ꓮ ꓕꓯꓽ ꓥ ꓟꓲ ꓟꓽ ꓙꓲ ꓫꓵꓽ ꓟꓽ ꓛꓱꓼ ꓡ ꓞꓳ ꓤ ꓐꓲ ꓶ ꓙꓲ ꓖꓴ ꓙꓳˍ ꓟ ꓒꓬꓱꓼ ꓡ ꓠꓹ ꓟ ꓔꓯ ꓐꓯ ꓠꓲꓹ ꓫꓵˍ ꓟ ꓥ ꓐꓷ꓿ ꓕꓲ ꓫꓵꓽ ꓠꓬ ꓐꓱ ꓗ-ꓑꓲ-ꓔ ꓐꓯˍ ꓟ꓾ ꓐꓱ ꓗ-ꓑꓲ-ꓔ ꓐꓯˍ ꓟ ꓠꓬ ꓮ ꓡꓲ ꓫꓵꓽ ꓔꓯ ꓐꓯˍ ꓥ꓿ ꓗ-ꓑꓲ-ꓔ ꓐꓯˍ ꓟ ꓬꓲ ꓟꓸ ꓟꓲꓽ ꓠꓬ ꓢꓯꓼ ꓪꓽ꓾ ꓢꓯꓼ ꓪꓽ ꓐꓯˍ ꓟ ꓠꓬ ꓮ ꓡꓲ ꓫꓵꓽ ꓔꓯ ꓢꓯꓼ ꓪꓽ ꓐꓯˍ ꓥ꓿ ꓒꓴ ꓢꓯꓼ ꓪꓽ꓾ ꓶꓻ ꓤ ꓶꓻ ꓟꓲ ꓢꓯꓼ ꓪꓽ꓾ ꓞꓳ ꓤ ꓢꓯꓼ ꓪꓽ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓐꓱ ꓗ-ꓑꓲ-ꓔ ꓐꓯˍ ꓟ ꓠꓬ ꓢꓯꓼ ꓪꓽ ꓔꓯ ꓫꓵꓻ ꓔ ꓟ꓾ ꓢꓯꓼ ꓪꓽ ꓔꓯ ꓙꓲ ꓙꓲ ꓡꓰ ꓠ ꓬꓰˍ ꓟ ꓬꓲ ꓟꓸ ꓟꓲꓽ ꓥ ꓡꓳ꓿ ꓕꓱ ꓕꓲ ꓗꓳꓸ ꓗꓪ ꓐꓲ ꓗ ꓑꓲ ꓔ ꓐꓯˍ ꓟ ꓠꓯꓸꓼ ꓗꓪ ꓠꓬ ꓮ ꓡꓲꓳ ꓫꓵꓽ ꓙꓳˍ ꓥ ꓐꓯˍ ꓠꓬ ꓶꓻ ꓤ ꓖꓶ ꓟꓲ ꓔꓯ ꓙꓲ ꓠ ꓬꓰˍ ꓟ ꓞꓳ ꓤ ꓔꓯ ꓬꓲꓻ ꓙ ꓔ ꓙˍ ꓟ ꓞꓳ ꓤ ꓔꓯ ꓖꓶˍ ꓟ ꓠꓯꓸꓼ ꓗꓪ ꓙꓲ ꓠ ꓬꓰˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓟꓬꓽ ꓠꓬꓲꓸ ꓐꓶꓸ ꓠꓬꓲ ꓦꓲ ꓫꓬꓹ ꓔ ꓟ ꓥ ꓟꓲ ꓙꓲ ꓠ ꓞꓳ ꓤ ꓐꓰ ꓶ ꓜꓰꓻ ꓞꓹ ꓟ ꓦꓲ ꓗꓷ ꓡꓰ ꓠ ꓟꓳꓻ ꓓꓳ ꓥ ꓟꓲ ꓗ ꓐꓴ ꓟꓴꓽ ꓘꓴꓽ ꓮꓽ ꓘꓶꓸ ꓟꓽ ꓓꓳˍ ꓟ ꓗ ꓐꓴ ꓮꓽ ꓘꓶꓸ ꓟꓽ ꓓꓳˍ ꓟ ꓕꓱ ꓡꓱ ꓫꓵꓽ ꓟꓳꓻ ꓓꓳ ꓫꓬꓹ ꓠꓹ ꓟ ꓐꓰ ꓶ ꓟꓬꓽ ꓠꓬꓲꓸ ꓐꓶꓸ ꓠꓬꓲ ꓠꓬ ꓔꓶ ꓟꓴꓽ ꓘꓴꓽ ꓟꓽ ꓓꓳ ꓫꓵꓽ ꓔꓯ ꓥꓳꓽ ꓐꓯ ꓠꓬ ꓐꓯ ꓕꓵꓼ ꓐꓯ ꓟ ꓔꓯꓹ ꓞꓲꓹ ꓕꓱ ꓡꓱ ꓫꓵꓽ ꓡꓰ ꓫꓵꓸ ꓔ ꓟ ꓟꓳꓻ ꓓꓳ ꓖꓳ ꓟ ꓡꓰ ꓟꓽ ꓞꓲ ꓠꓬꓲꓸ ꓠꓬꓲ ꓞꓳ ꓤ ꓙꓱˍ ꓟ ꓟꓳꓻ ꓓꓳ ꓚ ꓚꓱꓹ ꓶꓻ ꓤ ꓶꓻ ꓟꓲ ꓤ ꓠꓱ ꓐꓳ ꓡꓳ ꓗꓪ ꓓꓳ ꓶꓻ ꓤ ꓶꓻ ꓟꓲ ꓠꓯꓸꓼ ꓗꓪ ꓥ ꓟꓲ ꓞꓳ ꓤ ꓔꓯ ꓟꓽ ꓙꓲˍ ꓟ ꓟꓽ ꓗꓷ ꓡꓰˍ ꓟ ꓞꓳ ꓤ ꓔꓯ ꓬꓳꓹ ꓖꓽ ꓟꓽ ꓙꓳ ꓠ ꓠꓻ ꓓꓴ ꓒꓬꓱꓽ ꓓꓴ ꓟꓽ ꓙꓳ ꓠ ꓠꓻ ꓐꓽ ꓓꓰ ꓟꓽ ꓓꓵꓽ ꓡ ꓠ ꓬꓲꓻ ꓦ ꓟ ꓶꓻ ꓤ ꓶꓻ ꓟꓲ ꓔꓯ ꓜꓱꓽ ꓠꓹ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓐꓷ꓿ ꓠꓬꓲꓽ ꓫꓵꓽ ꓔꓷꓼ ꓫꓵꓽ ꓠꓬ ꓠꓯ-ꓛꓲ-ꓣ ꓗꓷ-ꓑꓲ-ꓔ-ꓣ ꓐꓯˍ ꓟ ꓕꓱ ꓟ ꓠꓬ ꓮ ꓡꓲ ꓫꓵꓽ ꓔꓯ ꓐꓯ ꓠꓲꓹ ꓫꓵˍ ꓥ ꓐꓯˍ ꓠꓬ ꓶꓻ ꓤ ꓶꓻ ꓟꓲ ꓕꓱ ꓟ ꓠꓬ ꓟꓲ ꓠꓯ ꓞꓳ ꓤ ꓐꓰ ꓶ ꓚꓵ ꓚꓵ ꓙꓲ ꓖꓴ ꓙꓳˍ ꓟ ꓟꓬꓽ ꓠꓬꓲ ꓓꓳ ꓡ ꓠꓹ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓐꓷ꓿ ꓔꓯ ꓥꓳꓽ ꓐꓯ ꓠꓬ ꓬꓲꓻ ꓙꓬ ꓥ ꓟꓲ ꓢꓲꓽ ꓫꓬ ꓟ ꓬꓲꓻ ꓙꓬ ꓗ ꓡ ꓠ ꓶꓻ ꓤ ꓶꓻ ꓟꓲ ꓥ ꓟꓲ ꓢꓲꓽ ꓫꓬ ꓟ ꓶꓻ ꓤ ꓶꓻ ꓟꓲ ꓗ ꓡ ꓠ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓕꓲ ꓐꓱ ꓶꓻ ꓤ ꓠꓬ ꓣꓳ ꓟꓲ ꓠꓯ ꓞꓳ ꓤ ꓜꓱꓽ ꓕꓯ ꓠꓽ ꓠꓲ ꓣꓳ ꓔꓯ ꓠꓻ ꓓꓴ ꓒꓬꓱꓽ ꓓꓴ ꓗꓷ ꓡꓰ ꓝꓲˍ ꓟ ꓶꓻ ꓤ ꓙꓳˍ ꓡꓳ꓿ ꓖꓳ ꓕꓲ ꓘꓴꓸ ꓗꓪ ꓗꓷ ꓦ ꓟ ꓮꓽ ꓙꓵ ꓠꓬ ꓟꓽ ꓙꓲˍ ꓟ ꓕꓱ ꓡꓰ ꓗ ꓡꓰ ꓝꓲˍ ꓟ ꓥ ꓡꓳ꓿ ꓔꓯ ꓥꓳꓽ ꓐꓯ ꓠꓬ ꓣꓳ ꓦ ꓟꓲ ꓗꓪ ꓙꓶꓽ ꓘꓰꓽ ꓟꓽ ꓗꓷ ꓗꓷ ꓙꓽ ꓗꓪ ꓐꓰ ꓫꓬꓹ ꓦ ꓟ ꓕꓱ ꓡꓱ ꓫꓵꓽ ꓢꓲ ꓜꓲ ꓡꓳ ꓜꓲ ꓔꓯ ꓢꓯꓼ ꓖꓶˍ ꓟ ꓓꓻ ꓟꓲꓽ ꓳ ꓤ ꓐꓯˍ ꓟ ꓕꓱ ꓡꓱ ꓫꓵꓽ ꓗꓷˍ ꓟ ꓪꓴꓸ ꓠꓬꓲ ꓠꓲ ꓞꓳ ꓤ ꓔꓯ ꓟꓽ ꓙꓲˍ ꓟ ꓛꓱꓼ ꓡꓰ ꓝꓲˍ ꓟ ꓡꓰ ꓟꓽ ꓞꓲ ꓟꓲ ꓠꓯ ꓔꓯ ꓥ ꓟꓲ ꓟꓽ ꓙꓲˍ ꓟ ꓕꓱ ꓡꓱ ꓛꓱꓼ ꓡꓰ ꓝꓲˍ ꓟ ꓙꓳˍ ꓡꓳ꓿ ꓖꓳ ꓟ ꓪꓴꓸ ꓠꓬꓲ ꓠꓲ ꓟꓲ ꓠꓯ ꓧꓪꓽ ꓕꓱ ꓟ ꓔꓯ ꓥ ꓟꓲ ꓠꓱꓸ ꓦꓱꓽ ꓕꓱ ꓟ ꓔꓯ ꓥ ꓟꓲ ꓟꓽ ꓐꓬ ꓡꓰ ꓠ ꓖꓳ ꓟ ꓡꓰ ꓟꓽ ꓞꓲ ꓞꓳ ꓤ ꓔꓯ ꓥ ꓟꓲ ꓟꓽ ꓐꓬ ꓡꓰ ꓠ ꓕꓱ ꓡꓱ ꓬꓰ ꓓꓴ ꓔꓯ ꓐꓯ ꓠꓲꓹ ꓫꓵˍ ꓟ ꓥ ꓡꓳ꓿ ꓕꓱ ꓟ ꓠꓬ ꓮ ꓡꓲ ꓫꓵꓽ ꓔꓯ ꓐꓯ ꓠꓲꓹ ꓫꓵˍ ꓥ ꓐꓯ ꓠꓬ ꓕꓱ ꓟ ꓟꓽ ꓐꓬ ꓡꓰ ꓕꓽ ꓠꓽ ꓠꓲ ꓟꓴꓽ ꓘꓳꓼ ꓒꓳꓹ ꓡ ꓟ ꓥ ꓟꓲ ꓟꓽ ꓙꓳ ꓮ ꓕꓯꓽ ꓥ ꓟꓲ ꓙꓲˍ ꓟ ꓟꓴꓽ ꓘꓳꓼ ꓕꓱ ꓡꓱ ꓛꓱꓼ ꓡ ꓠꓹ ꓟ ꓐꓰ ꓶ ꓐꓯ ꓠꓲꓹ ꓫꓵˍ ꓟ ꓥ ꓐꓷ꓿ ꓙꓲ ꓔꓲ ꓗꓪ ꓥ ꓟꓲ ꓙꓲˍ ꓟ ꓤ ꓪꓳ ꓡꓳꓸ ꓪꓴꓽ ꓪꓴꓽ ꓐ ꓡ ꓠꓹ ꓟ ꓞꓳ ꓤ ꓔꓯ ꓠꓻ ꓓꓴ ꓒꓬꓱꓽ ꓓꓴ ꓞꓳ ꓤ ꓔꓯ ꓟꓽ ꓙꓲˍ ꓟ ꓟꓽ ꓗꓷ ꓡꓰ ꓠ ꓔꓶ ꓦ ꓟ ꓔꓶ ꓫꓵꓽ ꓔꓶ ꓙꓰ ꓞꓳ ꓤ ꓔꓯ ꓐꓬ ꓡꓰ ꓝꓲˍ ꓟ ꓟꓬ ꓞꓲꓼ ꓟꓽ ꓒꓶꓻ ꓦ ꓟ ꓜꓱꓽ ꓫꓵꓽ ꓜꓱꓽ ꓟꓶꓸ ꓟꓽ ꓜꓱꓽ ꓦ ꓟ ꓕꓱ ꓡꓱ ꓫꓵꓽ ꓤ ꓪꓳ ꓡꓳꓸ ꓪꓳ ꓪꓴꓽˍ ꓟ ꓖꓳ ꓟ ꓡꓰ ꓟꓽ ꓞꓲ ꓟꓲ ꓠꓯ ꓧꓪꓽ ꓔꓯ ꓟꓽ ꓐꓬ ꓡꓰ ꓝꓲˍ ꓟ ꓕꓱ ꓡꓱ ꓫꓵꓽ ꓙꓶꓽ ꓘꓰꓽ ꓢꓲ ꓛꓬ ꓡꓳ ꓛꓬ ꓬꓲ ꓛꓵꓽ ꓕꓱ ꓡꓱ ꓫꓵꓽ ꓢꓷꓸ ꓜꓱꓽ ꓓꓴ ꓔꓯ ꓐꓯˍ ꓟ ꓥ ꓐꓷ꓿ ꓕꓲ ꓫꓵꓽ ꓠꓬ ꓮ ꓡꓲ ꓫꓵꓽ ꓥ ꓐꓯˍ ꓠꓬ ꓢꓳ-ꓫꓬ ꓗꓷ-ꓑꓲ-ꓔ ꓐꓯˍ ꓟ ꓕꓱ ꓟ ꓠꓬ ꓮ ꓡꓲ ꓫꓵꓽ ꓔꓯ ꓐꓯ ꓠꓲꓹ ꓫꓵˍ ꓥ ꓐꓯˍ ꓠꓬ ꓬꓳ ꓟꓲ ꓠꓯ ꓞꓳ ꓤ ꓫꓸ ꓪ ꓔꓯ ꓥ ꓥ ꓟꓲ ꓟꓲ ꓠꓯ ꓢꓲ ꓠꓲꓹ ꓖꓳ ꓟ ꓡꓰ ꓟꓽ ꓞꓲ ꓣꓳ ꓙꓲꓽ ꓚꓱꓹ ꓕꓱ ꓡꓱ ꓫꓵꓽ ꓫꓸ ꓪ ꓡꓳ ꓪ ꓮꓽ ꓙꓵ ꓔꓯ ꓟꓬꓽ ꓠꓬꓲ ꓐꓶꓸ ꓠꓬꓲ ꓜꓰꓻ ꓞꓹ ꓟ ꓗꓷ ꓡꓰ ꓠꓹ ꓟ ꓐꓲ ꓶ ꓟꓲ ꓠꓯ ꓗꓪ ꓟ ꓞꓳ ꓤ ꓐꓲ ꓶ ꓙꓲ ꓖꓴ ꓙꓳˍ ꓟ ꓒꓬꓱꓼ ꓡ ꓠꓹ ꓟ ꓐꓲ ꓶ ꓬꓰˍ ꓟ ꓔꓯ ꓐꓯ ꓠꓲꓹ ꓫꓵˍ ꓟ ꓥ ꓐꓷ꓿ ꓢꓲ ꓠꓲꓹ ꓗꓪ ꓐꓰ ꓕꓱ ꓟ ꓔꓯ ꓮꓸ ꓓꓲꓽ ꓠꓬꓹ ꓗꓸ ꓛꓲˍ ꓟ ꓟꓲ ꓠꓯ ꓕꓱ ꓟ ꓗꓷ ꓡꓰ ꓠ ꓬꓰˍ ꓟ ꓔꓯ ꓐꓯ ꓠꓲꓹ ꓫꓵˍ ꓟ ꓥ ꓐꓷ꓿ ꓡꓲ ꓫꓵꓽ ꓕꓲ ꓫꓵꓽ ꓠꓬ ꓦꓴ-ꓟꓯ ꓗ-ꓑꓲ-ꓔꓷ ꓐꓯˍ ꓟ ꓕꓱ ꓟ ꓠꓬ ꓡꓲ ꓫꓵꓽ ꓔꓯ ꓐꓯ ꓠꓲꓹ ꓫꓵˍ ꓥ ꓐꓯ ꓠꓬ ꓟꓲ ꓠꓯ ꓞꓳ ꓤ ꓧꓪꓸ ꓧꓪ ꓔꓬ ꓟꓶ ꓠꓹ ꓟ ꓞꓳ ꓤ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓠꓹ ꓟ ꓔꓱꓹˍ ꓟ ꓠꓯꓸꓼ ꓗꓪ ꓦꓰꓼ ꓐ ꓡ ꓟ ꓢꓲ ꓡꓲ ꓟ ꓙꓳ ꓡꓰ ꓠꓹ ꓟ ꓕꓱ ꓡꓱ ꓫꓵꓽ ꓔꓯ ꓐꓯ ꓠꓲꓹ ꓫꓵˍ ꓐꓷ ꓥ꓿ ꓖꓳ ꓡꓱ ꓬꓰˍ ꓟ ꓮꓽ ꓙꓵ ꓠꓬ ꓜꓰꓻ ꓞꓹ ꓟ ꓢꓲ-ꓢꓲ-ꓔꓲ-ꓠꓲ-ꓐ ꓐꓯˍ ꓟ ꓜꓰꓻ ꓞꓹ ꓟ ꓗꓷ ꓡꓰ ꓠꓹ ꓟ ꓬꓸ ꓚꓬ ꓐꓷ꓿ ꓜꓰꓻ ꓞꓹ ꓟ ꓟꓽ ꓙꓳ ꓔꓲ ꓑꓹ ꓐꓲ ꓶ ꓗꓷ ꓡꓰ ꓕꓽ ꓠꓬ ꓟꓲ ꓠꓯ ꓕꓱ ꓟ ꓠꓬ ꓐꓬꓱ ꓡꓰ ꓢꓷ ꓬꓲ ꓟꓶꓽ ꓗꓪ ꓣꓳ ꓟꓲ ꓠꓯ ꓞꓳ ꓤ ꓠꓬ ꓫꓸ ꓓꓴ ꓟꓶꓽ ꓓꓴ ꓗꓷ ꓡꓰ ꓓꓴ ꓥꓳ꓿ ꓖꓳ ꓡꓱ ꓠꓬꓲ ꓕꓱ ꓟ ꓡꓲ ꓫꓵꓽ ꓔꓯ ꓟꓲ ꓠꓯ ꓗꓪ ꓣꓳ ꓬꓰ ꓠꓹ ꓟ ꓠꓬꓲꓸ ꓠꓬꓲ ꓠꓬ ꓮꓽ ꓘꓶꓸ ꓢꓯꓼ ꓕꓵꓼ ꓔꓬ ꓟ ꓥ ꓐꓷ꓿ ꓕꓱ ꓟ ꓠꓬ ꓠꓬꓲꓸ ꓠꓬꓲ ꓕꓱ ꓡꓰ ꓗ ꓐꓴ ꓐꓯˍ ꓟ ꓟꓲ ꓠꓯ ꓔꓯ ꓐꓬꓱ ꓡꓰ ꓝꓲˍ ꓟ ꓕꓱ ꓟ ꓔꓯ ꓟꓽ ꓙꓳ ꓡꓰ ꓠ ꓬꓰˍ ꓟ ꓠꓬ ꓬꓲ ꓒꓵꓽ ꓮꓽ ꓘꓶꓸ ꓒꓵꓽ ꓡ ꓐꓷ꓿ ꓐꓯ ꓟꓴ ꓢꓷꓸˍ ꓟ ꓠꓬ ꓔꓯ ꓥꓳꓽ ꓐꓯ ꓠꓬ ꓟꓳꓻ ꓓꓳ ꓕꓲ ꓟ ꓫꓬꓼ ꓔ ꓐꓯ ꓓꓽ ꓖꓽ ꓥꓳ꓿ ꓟꓳꓻ ꓓꓳ ꓕꓲ ꓟ ꓟꓴꓽ ꓘꓴꓽ ꓮꓽ ꓘꓶꓸ ꓟꓽ ꓓꓳ ꓡ ꓠ ꓬꓰ ꓥꓳ ꓐꓯ ꓠꓬ ꓟꓳꓻ ꓓꓳ ꓕꓲ ꓟ ꓬꓲ ꓒꓵꓽ ꓮꓽ ꓘꓶꓸ ꓒꓵꓽ꓿ ꓚꓲ ꓚꓬ ꓐꓯ ꓠꓬ ꓟꓴꓽ ꓘꓴꓽ ꓟꓽ ꓓꓳ ꓡ ꓠ ꓬꓰ ꓦ ꓟ ꓑꓶꓸ ꓓꓴ ꓠꓲ ꓟꓬꓽ ꓠꓬꓲ ꓒꓵꓽ ꓬꓰ ꓟ ꓥ ꓡꓳ꓿ ꓢꓲ ꓢꓴꓽ ꓕꓲ ꓢꓶꓽ ꓥ ꓟꓲ ꓕꓱ ꓡꓱ ꓙꓶꓽ ꓘꓰꓽ ꓤ ꓢꓲ ꓛꓬ ꓡꓳ ꓛꓬ ꓬꓲ ꓛꓵꓽ ꓤ ꓓꓰꓽ ꓢꓲ ꓗꓷ ꓢꓲ ꓔꓶ ꓦ ꓟ ꓠꓬ ꓟꓲ ꓠꓯ ꓧꓪꓽ ꓠꓱꓸ ꓦꓱꓽ ꓔꓯ ꓡꓰ ꓠꓲ ꓟꓽ ꓐꓬꓱ ꓡꓰ ꓝꓲˍ ꓟ ꓡꓰ ꓟꓽ ꓞꓲ ꓞꓳ ꓤ ꓔꓯ ꓥ ꓟꓲ ꓠꓻ ꓓꓴ ꓒꓬꓽ ꓓꓴ ꓟꓽ ꓗꓷ ꓡꓰ ꓙꓽ ꓗꓪ ꓐꓯ ꓫꓬꓹ ꓦ ꓟ ꓢꓲ ꓜꓲ ꓡꓳ ꓜꓲ ꓔꓯ ꓪꓴꓽ ꓠ ꓬꓰ ꓦ ꓟ ꓢꓲ ꓢꓶꓽ ꓡꓳ ꓢꓶꓽ ꓔꓯ ꓪꓴꓽ ꓠ ꓬꓰ ꓦ ꓟ ꓕꓱ ꓡꓱ ꓫꓵꓽ ꓣꓳ ꓜꓽ ꓥꓳ ꓐꓯ ꓠꓬ ꓣꓳ ꓠꓯꓸꓼ ꓗꓪ ꓙꓽ ꓢꓯꓼ ꓕꓱ ꓡꓱ ꓫꓵꓽ ꓣꓳ ꓠꓯꓸꓼ ꓗꓪ ꓓꓵꓽ ꓡ ꓢꓲ ꓣꓳ ꓔꓯ ꓐꓬꓱ ꓡꓰ ꓝꓲˍ ꓟ ꓕꓱ ꓡꓱ ꓗꓷ ꓡꓰ ꓓꓴ ꓟ ꓥ ꓪ꓿ ꓖꓳ ꓟ ꓑꓶꓸ ꓓꓴ ꓠꓲ ꓠꓬꓲꓸ ꓠꓬꓲ ꓠꓬ ꓙꓶꓽ ꓘꓰꓽ ꓡꓰ ꓔꓶ ꓦ ꓟ ꓢꓲ ꓛꓲ ꓡꓳ ꓛꓲ ꓡꓰ ꓔꓶ ꓦ ꓟ ꓕꓱ ꓡꓱ ꓢꓲ ꓢꓶꓽ ꓡꓳ ꓢꓶꓽ ꓠꓬ ꓟꓬꓽ ꓠꓬꓲ ꓬꓲ ꓒꓵꓽ ꓙꓳˍ ꓐꓷ꓿ ꓟꓬ ꓞꓲꓼ ꓟꓽ ꓒꓶꓹ ꓦ ꓟ ꓕꓱ ꓡꓱ ꓫꓵꓽ ꓠꓬ ꓠꓬꓲꓸ ꓠꓬꓲ ꓟꓲ ꓠꓯ ꓗꓪ ꓬꓲ ꓒꓵꓽ ꓮꓽ ꓘꓶꓸ ꓙꓳˍ ꓟ ꓗꓷ ꓡ ꓐꓷ꓿ ꓖꓳ ꓟ ꓑꓶꓸ ꓓꓴ ꓠꓲ ꓕꓱ ꓡꓱ ꓗ ꓐꓴ ꓐꓯˍ ꓟ ꓟꓴꓽ ꓘꓴꓽ ꓢꓯꓼ ꓟꓽ ꓙꓳˍ ꓟ ꓕꓱ ꓡꓱ ꓫꓵꓽ ꓤ ꓫꓵꓽ ꓡꓳ ꓫꓵꓽ ꓜꓱꓽ ꓫꓵꓽ ꓜꓱꓽ ꓟꓶ ꓕꓱ ꓡꓱ ꓫꓵꓽ ꓠꓬ ꓬꓲ ꓒꓵꓽ ꓮꓽ ꓘꓶꓸ ꓙꓳˍ ꓡ ꓟ ꓡꓰ ꓟꓽ ꓞꓲ ꓕꓱ ꓡꓱ ꓗ ꓡ ꓠꓹ ꓟ ꓐꓲ ꓶ ꓟꓸ ꓔ ꓟ ꓢꓷꓸ ꓠꓲꓹ ꓥ ꓟꓲ ꓮꓽ ꓘꓶꓸ ꓒꓵꓽˍ ꓟ ꓕꓱ ꓡꓱ ꓗ ꓡꓳ ꓫꓵꓽ ꓥ ꓐꓷ꓿ ꓠꓬꓲꓸ ꓠꓬꓲ ꓕꓱ ꓟ ꓔꓯ ꓥ ꓟꓲ ꓣꓳ ꓢꓷꓸ ꓠꓬꓲ ꓔ ꓥ꓿ ꓕꓱ ꓟ ꓔꓯ ꓣꓳ ꓣꓱꓽ ꓔꓯ ꓢꓷꓸ ꓣꓳ ꓧꓪꓽ ꓗꓳ ꓓꓱ ꓥ ꓟꓲ ꓙꓲ ꓣꓳ ꓟꓵꓽ ꓥ ꓟꓲ ꓣꓳ ꓟꓲ ꓠꓯ ꓧꓪꓽ ꓥ ꓟꓲ ꓮ ꓕꓯ ꓥ ꓟꓲ ꓜꓰꓻ ꓞꓹ ꓟ ꓟꓽ ꓐꓬ ꓡꓰˍ ꓟ ꓠꓱꓸ ꓦꓶꓽ ꓧꓪꓽ ꓗ ꓡꓰ ꓢꓲ ꓠꓲ ꓮꓽ ꓘꓶꓸ ꓗꓸ ꓛꓲˍ ꓟ ꓮꓽ ꓘꓶꓸ ꓠꓬꓹ ꓙꓲˍ ꓟ ꓣꓳ ꓟꓵꓽ ꓣꓳ ꓡꓳ ꓗ ꓡ ꓓꓴ ꓥꓳ꓿